ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓮ ꓣꓱ ꓡꓲ-ꓢꓴ ꓢꓰꓽ ꓔꓯ ꓠ ꓠꓹ ꓢꓶ ꓔꓯ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲ ꓠꓬꓲ ꓟ ꓢꓲ ꓫꓬ ꓓꓴ ꓓꓵ ꓓ ꓟ ꓙꓵꓻ ꓠꓲꓹ ꓙꓱ ꓒꓶꓻ ꓟ ꓟꓴ ꓘꓴꓽ ꓐꓰ ꓫꓸ ꓕꓯ ꓟ ꓙꓱꓽ ꓐꓰ ꓟꓴ ꓗꓪ ꓡꓲ ꓫꓴ ꓐꓴ ꓔꓯ ꓣꓳ ꓪꓴ ꓠ ꓠꓹ ꓪ ꓓꓳ ꓥꓳ꓿ ꓔ ꓪꓴꓸ ꓠꓬ ꓔꓲ ꓒ ꓓꓳ ꓟ ꓠꓲ ꓗꓪ ꓐꓰ ꓠꓬꓲ ꓠꓬꓲ ꓟ ꓢꓲ ꓫꓬ ꓓꓴ ꓝꓲ ꓔꓯ ꓓꓵ ꓕ ꓖꓶ ꓩꓴ ꓡ ꓥꓳ꓿ ꓠ ꓠꓹ ꓢꓲ ꓦ ꓢꓰꓼ ꓪ ꓣꓳ ꓓꓴ ꓬꓲ ꓡꓯ꓿ ꓢꓲ ꓒꓽ ꓬꓰ-ꓢꓴ ꓠꓯꓸꓼ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓢꓲ ꓒꓽ ꓬꓰ-ꓢꓴ ꓡꓰ ꓠꓬꓲꓸ ꓠꓬꓲ ꓠꓬ ꓢꓲ ꓫꓸ ꓕꓳ ꓶ ꓕꓲ ꓕꓲ ꓕꓱ ꓠꓬ ꓠꓴ ꓪꓽ ꓐ ꓙꓽ ꓟ ꓗꓪ ꓐꓰ ꓐꓲ ꓡꓰꓳ ꓐꓰ ꓐꓯ ꓟ ꓐꓯ ꓘꓶ ꓥ ꓡꓳ꓿ ꓟꓸ ꓟꓲ ꓝꓲ ꓕꓲ ꓟ ꓥꓳ ꓠꓬ ꓡꓴꓽ ꓘꓹ ꓕꓳ ꓶ 4 ꓕꓱ 14 ꓝꓲ ꓗꓪ ꓐꓰ 22 ꓝꓲ ꓗꓪ ꓟ ꓥꓳ꓿ ꓟꓸ ꓟꓲ ꓝꓲ ꓬꓲ ꓕꓲ ꓟꓴ ꓗꓪ ꓠꓬ ꓕꓱ ꓡꓱ ꓐꓯ ꓔ ꓡꓳ꓿ ꓢꓲ ꓒꓽ ꓬꓰ-ꓢꓴ ꓠꓬ ꓖ-ꓡꓲ-ꓡꓲ ꓟꓵꓽ ꓗꓪ ꓚꓳ ꓙꓰ ꓢꓲ ꓠꓬꓲ ꓟꓸ ꓟꓲ ꓚ ꓟꓸ ꓖꓶ ꓔꓬ ꓡꓳ꓿ ꓜꓲꓼ ꓦꓲ ꓗꓪ ꓞꓲ ꓡ ꓠꓬ ꓬꓲ ꓠꓬ ꓟꓸ ꓟꓲ ꓡꓲ ꓔꓯ ꓒꓶꓻ ꓢꓲ ꓠꓬꓲ ꓠꓬꓲ ꓡꓳ꓿ ꓟꓸ ꓟꓲ ꓡꓲ ꓠꓬ ꓬꓲ-ꓢ-ꓬ ꓕꓳ ꓶ ꓗꓪ ꓟ ꓥꓳ꓿ ꓬꓲ-ꓢ-ꓬ ꓕꓳ ꓶ ꓗꓪ ꓠꓬ ꓢꓲ ꓒꓽ ꓬꓰ-ꓢꓴ ꓡꓰ ꓕꓱ ꓡꓱ ꓵ ꓡꓳ꓿ ꓢꓲ ꓒꓽ ꓬꓲ ꓦ ꓠꓬ ꓥꓪ ꓔꓯ ꓥꓳꓽ ꓞꓹ ꓡꓳ꓿ ꓮ ꓡꓲꓳ ꓐꓯ ꓠꓬ ꓞꓳ ꓢꓸ ꓔꓯ ꓶꓼ ꓥꓳꓼ ꓫꓱꓹ ꓥꓳꓼ ꓚ ꓟꓸ ꓖꓶ ꓠꓹ ꓟ ꓬꓲ ꓥꓪ ꓔꓯ ꓟꓲ ꓞꓲ ꓟꓲ ꓗꓷꓳ꓿ ꓖꓳ ꓡꓱ ꓢꓲ ꓚꓳ ꓑꓸ ꓔꓯ ꓩꓴ ꓗꓷ ꓟ ꓓꓳꓽ ꓐꓰ ꓟꓬ ꓔꓶ ꓠꓬꓲ ꓟꓳꓻ ꓡ ꓟ ꓓꓳꓽ ꓚ ꓟꓸ ꓖꓶ ꓟ ꓐꓰ ꓠꓬꓲꓸ ꓬꓯꓼ ꓢꓴ ꓔꓯ ꓩꓴ ꓗꓷ ꓟ ꓓꓳꓽ ꓐꓰ ꓢꓲ ꓒꓽ ꓠꓬ ꓞꓳ ꓤ ꓔꓯ ꓘꓳ ꓣꓴ ꓟ ꓘꓳꓼ ꓚ ꓟꓸ ꓖꓶ ꓠꓹ ꓟ ꓬꓲ ꓥꓪ ꓔꓯ ꓝꓲ ꓩꓴ ꓡꓳ ꓐꓰ ꓐꓳ ꓔ ꓡꓳ ꓐꓰ ꓢꓲ ꓒꓽ ꓬꓰ-ꓢꓴ ꓕꓱ ꓡꓱ ꓐꓰ ꓵ ꓟ ꓟꓸ ꓟꓲ ꓝꓲ ꓥꓳ꓿ ꓝꓮꓲ ꓠꓬ ꓢꓲ ꓒꓽ ꓬꓰ-ꓢꓴ ꓠꓬ ꓡꓳ ꓬꓰ ꓕꓯ ꓕꓳ ꓶ 4 ꓔꓯ ꓡꓲ ꓗꓷ ꓗꓸ ꓠꓯꓸ ꓬꓲ ꓠꓬ ꓕꓱ ꓡꓱ ꓐꓯ ꓡꓳ꓿ ꓠꓬꓲꓸ ꓠꓬꓲ ꓢꓲꓽ ꓫꓬ ꓕꓳ ꓶ ꓕꓲ ꓕꓲ ꓕꓱ ꓠꓬ ꓠꓴ ꓪꓽ ꓐ ꓙꓽ ꓟ ꓗꓪ ꓐꓰ ꓐꓲ ꓡꓰꓳ ꓐꓰ ꓐꓯ ꓟ ꓥ ꓡꓳ꓿ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓢꓲ ꓒꓽ ꓬꓰ-ꓢꓴ ꓵ ꓟ ꓬꓲ-ꓢ-ꓬ ꓕꓳ ꓶ ꓠꓬ ꓮꓽ ꓠꓱ ꓟꓷꓽ ꓠꓷꓹ ꓝꓸ ꓢꓴ ꓬꓲ-ꓢ-ꓬ ꓤꓶꓻ ꓗꓪ ꓐꓰ ꓢꓲ ꓒꓽ ꓬꓰ-ꓢꓴ ꓤꓶꓻ ꓗꓪ ꓞꓲ ꓠꓬ 700 ꓘꓳꓼ ꓟꓽ ꓞꓲ ꓕꓲ ꓡꓰ ꓐꓰ ꓟꓶ ꓫꓵ ꓟ ꓥ ꓡꓳ꓿ ꓗꓷ ꓞꓹ ꓟ ꓥ ꓡꓳ꓿ ꓕꓲ ꓟꓳ ꓑꓶꓸ ꓓꓴ ꓗꓳꓸ ꓗꓷ ꓟ 700 ꓘꓳꓼ ꓬꓲ-ꓢ-ꓬ ꓬꓲ ꓡꓰ ꓐꓯ ꓔ ꓟ ꓐꓯ ꓘꓶ ꓠꓬ ꓠꓬꓲꓸ ꓠꓬꓲ ꓢꓲ ꓒꓽ ꓬꓰ-ꓢꓴ ꓔꓯ ꓐꓯ ꓔꓬ ꓟ ꓥꓳ꓿ ꓢꓲ ꓒꓽ ꓬꓰ-ꓢꓴ ꓥ ꓟꓲ ꓕꓱ ꓟ ꓠꓬ ꓥꓪ ꓔꓯ ꓐꓯ ꓔꓬ ꓟ ꓥ ꓡꓳ꓿ ꓠꓬꓲꓸ ꓠꓬꓲ ꓠꓬ ꓗꓳꓸ ꓡ 700 ꓘꓳꓼ ꓟꓽ ꓞꓲ ꓗꓪ ꓠꓴ ꓪꓽ ꓥꓳ ꓡꓳꓸ ꓔꓬ ꓟ ꓪꓴ-ꓢ ꓠꓬ ꓥꓪ ꓥꓳ ꓐꓰ ꓐꓯ ꓟ ꓔꓯ ꓟꓲ ꓐꓯ ꓔꓬ ꓟ ꓥ ꓡꓳ꓿ ꓕꓱ ꓟ ꓑꓶꓸ ꓓꓴ ꓗꓳꓸ ꓡ ꓕꓯ ꓥꓳ ꓡꓳꓸ ꓔꓬ ꓟ ꓢꓲ ꓒꓽ ꓬꓰ-ꓢꓴ ꓠꓬ ꓠꓬꓲꓸ ꓠꓬꓲ ꓕꓱ ꓗꓪ ꓞꓲ ꓡꓳ ꓐꓯ ꓗꓷ ꓟ ꓐꓯ ꓘꓶ ꓥ ꓡꓳ꓿ ꓝꓮꓲ ꓕꓲ ꓟ ꓠꓬ ꓠꓬꓲꓸ ꓠꓬꓲ ꓢꓲꓽ ꓫꓬ ꓕꓳ ꓕꓱ ꓟ ꓠꓬ ꓠꓴ ꓪꓽ ꓐ ꓙꓽ ꓟ ꓗꓪ ꓐꓰ ꓐꓲ ꓡꓰꓳ ꓐꓰ ꓐꓯ ꓟ ꓕꓲ ꓡꓰ ꓐꓰ ꓣꓳ ꓤꓶꓻ ꓗꓪ ꓥ ꓟꓲ ꓪꓴ-ꓢ ꓐꓯ ꓘꓶ ꓠꓬ ꓐꓲ ꓜꓲꓼ ꓡꓰꓳ ꓐꓰ ꓐꓯ ꓠꓹ ꓟ ꓥꓳ꓿ ꓣꓳ ꓤꓶꓻ ꓠꓬ ꓪꓴ-ꓢ ꓐꓯ ꓘꓶ ꓐꓲ ꓜꓲꓼ ꓡꓰ ꓡꓳ ꓟꓽ ꓐꓲ ꓜꓲꓼ ꓡꓰ ꓡ ꓐꓯ ꓟ ꓣꓳ ꓝꓲꓸ ꓛꓬ ꓣꓳ ꓓꓵꓽ ꓙꓽ ꓠꓬꓲ ꓡꓯ꓿ ꓠꓬꓲꓸ ꓠꓬꓲ ꓣꓳ ꓤꓶꓻ ꓔꓯ ꓪꓴ-ꓢ ꓐꓯ ꓘꓶ ꓐꓲ ꓜꓲꓼ ꓡꓰ ꓟꓽ ꓐꓲ ꓜꓲꓼ ꓡꓰ ꓐꓯ ꓟ ꓠꓬ ꓣꓳ ꓮ ꓡꓲ ꓐꓰ ꓢꓷꓸ ꓓ ꓡ ꓐꓯ ꓠꓬ ꓣꓳ ꓠꓬ ꓕꓲ ꓠꓬꓲ ꓡꓰ ꓕꓲ ꓠꓬꓲ ꓪꓴ-ꓢ ꓐꓰ ꓣꓳ ꓐꓰ ꓕꓲ ꓠꓲꓹ ꓕꓲ ꓪꓽ ꓠꓲꓹ ꓧꓳ ꓫꓱꓽ ꓧꓳ ꓡꓯꓽ ꓘꓳ ꓟ ꓜꓳꓽ ꓟꓽ ꓜꓳ ꓡ꓿ ꓪꓴ-ꓢ ꓐꓯ ꓘꓶ ꓔꓯ ꓣꓳ ꓞꓳ ꓫꓱꓽ ꓔꓬ ꓡ ꓟꓽ ꓞꓳ ꓫꓱꓽ ꓔꓬ ꓡ꓿ ꓪꓴ-ꓢ ꓬꓲ ꓦ ꓐꓰ ꓣꓳ ꓐꓰ ꓕꓲ ꓠꓲꓹ ꓕꓲ ꓪꓽ ꓣꓳ ꓞꓳ ꓫꓱꓽ ꓔꓬ ꓡ ꓐꓰ ꓐꓯ ꓟ ꓔꓯ ꓣꓳ ꓢꓷꓸ ꓓ ꓡꓳ꓿ ꓪꓴ-ꓢ ꓠꓲꓹ ꓡꓶꓽ ꓠꓬ ꓣꓳ ꓤꓶꓻ ꓠꓯꓸ ꓗꓪ ꓐꓲ ꓡꓰ ꓡ ꓟꓽ ꓐꓲ ꓡꓰ ꓡꓰ ꓡ ꓐꓯ ꓟ ꓔꓯ ꓟꓲ ꓣꓳ ꓢꓷꓸ ꓓ ꓡꓳ꓿ ꓠꓬꓲꓸ ꓠꓬꓲ ꓪꓴ-ꓢ ꓠꓲꓹ ꓡꓶꓽ ꓠꓬ ꓣꓳ ꓤꓶꓻ ꓠꓯꓸ ꓗꓪ ꓐꓲ ꓡꓰꓳ꓿ ꓮ ꓡꓲ ꓐꓰ ꓐꓲ ꓡꓰ ꓡ ꓐꓯ ꓠꓬ ꓪꓴ-ꓢ ꓠꓬ ꓣꓳ ꓔꓯ ꓝꓴꓲ ꓗꓪ ꓐꓰ ꓢꓴ ꓣꓴ ꓖꓶˍ ꓟ ꓟꓬ ꓞꓲ ꓠꓬꓲ ꓟꓽ ꓟꓳꓻ ꓟ ꓮꓽ ꓙꓵ ꓪꓴ-ꓢ ꓡꓰ ꓬꓰ ꓖꓶ ꓞꓹ ꓟ ꓣꓳ ꓞꓹ ꓡ ꓟ ꓮꓽ ꓙꓵ ꓠꓬ ꓢꓲ ꓒꓽ ꓬꓰ-ꓢꓴ ꓗꓪ ꓐꓰ ꓬꓰ ꓖꓶ ꓗꓷ ꓟ ꓥꓳ꓿ ꓕꓱ ꓟ ꓠꓬ ꓣꓳ ꓐꓱ ꓶ ꓪꓴ-ꓢ ꓠꓲꓹ ꓡꓶꓽ ꓠꓬ ꓐꓲ ꓡꓰ ꓟ ꓥꓳ꓿ ꓝꓮꓲ ꓝꓸ ꓢꓲ ꓥ ꓟꓲ ꓕꓱ ꓟ ꓡꓰ ꓟꓽ ꓞꓲ ꓣꓳ ꓠꓬ ꓪꓴ-ꓢ ꓠꓲꓹ ꓡꓶꓽ ꓐꓰ ꓪꓴ-ꓢ ꓐꓰ ꓕꓲ ꓠꓲꓹ ꓕꓲ ꓪꓽ ꓣꓳ ꓙꓰ ꓢꓲ ꓠꓬꓲ ꓕꓲ ꓠꓬꓲ ꓙꓳ ꓠꓬ ꓟꓴꓽ ꓗꓪ ꓗꓴꓷꓼ ꓗꓪ ꓣꓳ ꓠꓬ ꓪꓴ-ꓢ ꓐꓰ ꓕꓲ ꓠꓲꓹ ꓕꓲ ꓪꓽ ꓔꓯ ꓪ ꓟ ꓠꓹ ꓟ ꓥꓳ꓿ ꓖꓳ ꓕꓯ ꓠꓬ ꓣꓳ ꓢꓲ ꓒꓽ ꓬꓰ-ꓢꓴ ꓠꓬꓲꓸ ꓠꓬꓲ ꓢꓲ ꓫꓬ ꓕꓳ ꓐꓲ ꓡꓰꓳ ꓐꓰ ꓐꓯ ꓟ ꓐꓯ ꓘꓶ ꓠꓬ ꓠꓬꓲꓸ ꓠꓬꓲ ꓣꓳ ꓤꓶꓻ ꓗꓪ ꓐꓲ ꓜꓲꓼ ꓡꓰ ꓟ ꓥꓳ꓿ ꓟꓲ ꓠꓯ ꓗꓹ ꓛꓲ ꓓꓴ ꓔꓯ ꓥꓪ ꓟ ꓠꓲ ꓥꓳ ꓔꓬ ꓙꓳ ꓢꓲ ꓒꓽ ꓬꓰ-ꓢꓴ ꓥꓪ ꓔꓯ ꓘꓳ ꓔꓬ ꓠꓬꓲ ꓕꓲ ꓞꓲ ꓡꓱ ꓬꓲ ꓔꓯ ꓡꓲ ꓛꓪ ꓥꓳ꓿ ꓥꓪ ꓤꓶ ꓡꓯ ꓙꓳ ꓥꓳ꓿ ꓕꓱ ꓕꓲ ꓑ ꓗꓪ ꓠꓬ ꓔꓲ ꓒ ꓙꓳ ꓢꓯꓼ ꓛꓳ ꓔ ꓡꓰ ꓐꓰ ꓟ ꓖꓶ ꓡ ꓟ ꓙꓵꓻ ꓠꓲꓹ ꓚꓱꓹ ꓒꓶꓻ ꓟ ꓔꓯ ꓠ ꓠꓹ ꓘꓳ ꓣꓴ ꓓꓴ ꓬꓲ ꓡꓯ꓿ ꓬꓲꓼ ꓤ ꓠꓬꓲ ꓤ ꓐꓴ ꓧꓪ ꓧꓪ ꓪꓴ-ꓢ ꓠꓬ ꓣꓳ ꓔꓯ ꓜꓲꓻ ꓟ ꓐꓰ ꓟꓽ ꓜꓲꓻ ꓟ ꓔꓯ ꓡꓳꓸ ꓗꓪ ꓟ ꓘꓶꓽ ꓗꓪ ꓟ ꓠꓲꓹ ꓟ ꓕꓲ ꓟ ꓬꓲ ꓡꓰ ꓖꓶ ꓔ ꓡꓳ꓿ ꓬꓲ ꓫꓵꓸ ꓕꓲ ꓟ ꓣꓳ ꓔꓯ ꓖꓶ ꓔ ꓡꓳ꓿ ꓗꓳ ꓡꓱ ꓠꓬꓲ ꓞꓳ ꓤ ꓮꓽ ꓙꓵ ꓠꓬ ꓮ ꓡꓲ ꓟ ꓜꓲꓻ ꓡ ꓮ ꓡꓲ ꓟ ꓟꓽ ꓜꓲꓻ ꓡ ꓐꓯ ꓟ ꓢꓷꓸ ꓗꓪ ꓟ ꓠꓲꓹ ꓠꓵ ꓗꓪ ꓟ ꓕꓱ ꓡꓱ ꓫꓵꓽ ꓠꓲꓹ ꓟ ꓕꓲ ꓟ ꓒꓬꓱꓽ ꓟꓳꓻ ꓡ ꓕꓯ ꓡꓰ ꓙꓳˍ ꓡꓳ꓿ ꓕꓱ ꓟ ꓔꓯ ꓠꓬ ꓗꓳ-ꓫꓬ-ꓢ ꓐꓰ ꓐꓯ ꓡꓳ꓿ ꓜꓲꓻ ꓟ ꓟꓽ ꓜꓲꓻ ꓟ ꓔꓯ ꓢꓷꓸ ꓗꓪ ꓟ ꓘꓶꓽ ꓗꓪ ꓟ ꓚꓱꓹ ꓥ ꓡꓳ꓿ ꓗꓳ ꓡꓱ ꓐꓯ ꓥ ꓟꓲ ꓠꓲꓹ ꓟ ꓕꓱ ꓟ ꓠꓬ ꓢꓷꓸ ꓗꓪ ꓟ ꓢꓷꓸ ꓠꓲꓹ ꓖꓳ ꓕꓲ ꓟ ꓟ ꓠꓬ ꓣꓳ ꓚꓳ ꓚꓳ ꓐꓰ ꓟꓸ ꓖꓶ ꓑꓱꓺ ꓖꓶˍ ꓟ ꓕꓳ ꓶ ꓵˍ ꓟ ꓪꓴ-ꓢ ꓐꓯ ꓘꓶꓽ ꓗꓪ ꓐꓰ ꓢꓳ ꓣꓴˍ ꓟ ꓟꓽ ꓙꓳ ꓠꓬ ꓟꓽ ꓟꓳꓸ ꓖꓶ ꓠꓬ ꓜꓲꓻˍ ꓟ ꓔꓯ ꓥ ꓟꓲ ꓟꓽ ꓜꓲꓻ ꓚꓬꓹ ꓗꓴ ꓟꓽ ꓜꓲꓻ ꓔꓯ ꓥ ꓟꓲ ꓜꓲꓻˍ ꓟ ꓚꓬꓹ ꓗꓴ ꓫꓵꓽ ꓙꓳˍ ꓡꓳ꓿ ꓞꓲꓼ ꓣꓳ ꓕꓲ ꓠꓬꓲ ꓡꓰ ꓪꓴ-ꓢ ꓐꓯ ꓘꓶꓽ ꓗꓪ ꓐꓰ ꓮ ꓡꓲ ꓟ ꓠꓬ ꓜꓲꓻˍ ꓡ ꓮ ꓡꓲ ꓟ ꓠꓬ ꓟꓽ ꓜꓲꓻ ꓡ ꓐꓯ ꓟ ꓐꓯˍ ꓟ ꓮꓽ ꓐꓽ ꓮ ꓟ ꓡꓰ ꓟꓸ ꓖꓶ ꓑꓱꓺ ꓖꓶˍ ꓟ ꓪꓴꓽ ꓢꓴ ꓟꓳ ꓢꓴ ꓡꓰ ꓙ ꓖꓴ ꓟꓸ ꓖꓶˍ ꓟ ꓝꓮꓲ ꓪꓴ-ꓢ ꓐꓯ ꓘꓶꓽ ꓗꓪ ꓐꓰ ꓟꓸ ꓖꓶˍ ꓟ ꓔꓲ ꓒ ꓔꓲ ꓟ ꓐꓴ ꓡꓰ ꓟꓸ ꓖꓶˍ ꓟ ꓟꓽ ꓙꓳ ꓙꓳ ꓐꓰ ꓬꓲ ꓚꓲ ꓛꓬ ꓬꓲ ꓪꓴꓽ ꓡ ꓟ ꓤ ꓠꓱ ꓤ ꓬꓲ ꓚꓲ ꓛꓬ ꓬꓲ ꓡꓳ ꓦꓬ ꓢꓲ ꓒꓰꓻ ꓦꓬ ꓢꓲ ꓠꓬꓲ ꓪꓴꓽ ꓟꓳꓻ ꓡ ꓟ ꓤ ꓠꓱ ꓤ ꓖꓳ ꓕꓲ ꓣꓳ ꓞꓳ ꓤ ꓕꓲ ꓣꓳ ꓠꓬ ꓮ ꓡꓲ ꓥ ꓟꓲ ꓜꓲꓻˍ ꓟ ꓟꓽ ꓜꓲꓻ ꓟ ꓔꓯ ꓬꓲ ꓡꓳꓸ ꓟꓽ ꓗꓴꓸ꓿ ꓖꓳ ꓡꓱ ꓠꓬꓲ ꓬꓲ ꓠꓬ ꓜꓲꓻˍ ꓟ ꓟꓽ ꓜꓲꓻ ꓟ ꓔꓯ ꓥ ꓟꓲ ꓬꓲ ꓘꓶꓽ ꓟꓽ ꓐ ꓡꓳ꓿ ꓖꓳ ꓡꓱ ꓠꓬꓲ ꓣꓳ formation of the conscience ꓐꓰ ꓐꓯˍ ꓟ ꓣꓳ ꓠꓲꓹ ꓟ ꓖꓳ ꓟ ꓧꓹ ꓟ ꓟꓽ ꓧꓹ ꓟ ꓜꓲꓻˍ ꓟ ꓟꓽ ꓜꓲꓻˍ ꓟ ꓔꓯ ꓘꓶꓽ ꓗꓪ ꓟ ꓠꓲꓹ ꓟ ꓖꓳ ꓟ ꓔꓯ ꓙꓳ ꓙꓳ ꓐꓰ ꓪꓴꓽ ꓡ ꓟꓳꓻ ꓡ ꓠꓹ ꓟ ꓬꓲ ꓜꓲꓻ ꓒꓬꓱꓼ ꓡ ꓠꓹ ꓟ ꓐꓱ ꓶ ꓠꓬ ꓣꓳ ꓮꓽ ꓙꓵ ꓢꓴ ꓶꓻ ꓕꓲ ꓟ ꓙꓳˍ ꓡꓳ꓿ ꓢꓲꓽ ꓫꓬ ꓕꓳ ꓶ ꓗꓪ ꓠꓬ ꓡꓰ ꓐꓯ ꓔ ꓡ ꓐꓯ ꓠꓬ ꓠꓴ ꓠꓬ ꓜꓲꓻˍ ꓟ ꓔꓯ ꓡꓰ ꓢꓲ ꓟꓽ ꓜꓲꓻ ꓟ ꓕꓽ ꓢꓲ ꓐꓰ ꓐꓯ ꓔ ꓡꓳ꓿ ꓖꓳ-ꓓꓯ ꓣꓴ ꓐꓰ ꓐꓯˍ ꓟ ꓫꓱ ꓙꓱꓽ ꓗ ꓐꓰ ꓐꓯˍ ꓟ ꓠꓬ ꓠꓴ ꓔꓯ ꓮ ꓡꓲ ꓬꓰ ꓖꓶ ꓠꓲꓹ ꓫꓵˍ ꓠꓬ ꓠꓲꓹ ꓐꓯꓼ ꓢꓴ ꓔꓯ ꓥ ꓟꓲ ꓖꓳ ꓡꓱ ꓬꓰ ꓖꓶ ꓐꓯˍ ꓟ ꓠꓬ ꓢꓲ ꓒꓽ ꓬꓰ-ꓢꓴ ꓬꓲ ꓐꓯ ꓘꓶ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓠꓬ ꓢꓲꓽ ꓫꓬ ꓕꓳ ꓶ ꓠꓬ ꓣꓳ ꓟꓬ ꓡꓴ ꓥ ꓡꓳ꓿ ꓣꓳ ꓠꓬꓲ ꓟꓳꓻ ꓓꓴ ꓥ ꓡꓳ꓿ ꓢꓲꓽ ꓫꓬ ꓕꓳ ꓶ ꓠꓯꓸ ꓘꓶꓽ ꓗꓪ ꓣꓳ ꓮ ꓡꓲ ꓐꓰ ꓙ ꓫꓴꓽ ꓠꓯꓹ ꓟ ꓮ ꓡꓲ ꓐꓰ ꓟ ꓠꓬ ꓜꓲꓻˍ ꓟ ꓟꓽ ꓜꓲꓻ ꓟ ꓣꓳ ꓢꓷꓸˍ ꓡꓳ꓿ ꓖꓳ ꓡꓱ ꓠꓬꓲ ꓣꓳ ꓠꓲꓹ ꓟ ꓠꓯꓸ ꓘꓶꓽ ꓗꓪ ꓟꓲ ꓠꓯ ꓕꓱ ꓟ ꓡꓰ ꓟꓳꓸ ꓖꓶ ꓡ ꓟ ꓜꓲꓻˍ ꓥ ꓟꓽ ꓜꓲꓻ ꓥ ꓐꓯˍ ꓟ ꓔꓯ ꓢꓳ ꓣꓴ ꓢꓲ ꓠꓬꓲ ꓣꓳ ꓠꓬ ꓞꓳ ꓙꓳ ꓟꓽ ꓐ ꓡ꓿ ꓮ ꓡꓲꓳ ꓐꓯ ꓠꓬ ꓣꓳ ꓠꓬ ꓪꓴ-ꓢ ꓔꓯ ꓙꓲ ꓢꓴ ꓥ ꓡꓳ꓿ ꓙꓲ ꓠꓲꓹ ꓔꓯ ꓟꓶ ꓢꓴ ꓥ ꓡꓳ꓿ ꓖꓳ ꓡꓱ ꓠꓬꓲ ꓣꓳ ꓢꓷꓸ ꓗꓪ ꓟ ꓠꓲꓹ ꓟ ꓜꓲꓻˍ ꓟ ꓟꓽ ꓜꓲꓻ ꓟ ꓔꓯ ꓕꓱ ꓟ ꓘꓶꓽ ꓗꓪ ꓟ ꓠꓲꓹ ꓟ ꓔꓯ ꓠꓬ ꓪꓴ-ꓢ ꓐꓯ ꓘꓶ ꓠꓯꓸ ꓘꓶꓽ ꓗꓪ ꓐꓰ ꓡꓰ ꓣꓳ ꓠꓬ ꓢꓳ ꓣꓴ ꓠꓹ ꓟ ꓬꓳ ꓚꓰˍ ꓡꓳ꓿ ꓮꓸ ꓫꓵ ꓑꓶꓸ ꓓꓴ ꓥ ꓐꓯ ꓠꓬ ꓮ ꓟꓶ ꓟꓲ ꓠꓯ ꓕꓱ ꓟ ꓗꓪ ꓠꓬ ꓝꓴꓲ ꓔꓯ ꓥ ꓟꓲ ꓜꓲꓻ ꓫꓵꓽ ꓕꓲ ꓫꓵꓽ ꓟꓽ ꓜꓲꓻ ꓟꓽ ꓫꓬ ꓥꓶˍ ꓟ ꓔꓯ ꓥ ꓟꓲ ꓬꓲ ꓪꓽ ꓠꓬ ꓮ ꓡꓲ ꓡꓰ ꓟꓽ ꓗ ꓗꓹ ꓐꓰ ꓖꓳ ꓟ ꓔꓯ ꓢꓳ ꓣꓴ ꓔꓬ ꓫꓵꓽ ꓕꓱ ꓡꓱ ꓐꓰ ꓙꓳˍ ꓡꓳ꓿ ꓢ ꓔꓳ ꓖꓴ ꓗꓪ ꓢ ꓔꓳ ꓟꓽ ꓗꓴꓸ ꓕꓱ ꓡꓱ ꓫꓵꓽ ꓦꓬꓼ ꓠꓬꓲ ꓔꓳꓹ ꓜꓳꓽˍ ꓟ ꓖꓴ ꓗꓪ ꓣꓳ ꓠꓲꓹ ꓟ ꓠꓬ ꓮ ꓡꓲ ꓗꓪ ꓡꓳꓸ ꓢꓲ ꓠꓬꓲ ꓙꓳ ꓙ ꓖꓴ ꓫꓱꓽ ꓐ ꓡ ꓡ꓾ ꓮ ꓡꓲ ꓗꓪ ꓡꓳꓸ ꓢꓲ ꓠꓬꓲ ꓞꓳ ꓫꓱꓽ ꓐ ꓡ ꓡ ꓐꓯ ꓠꓬ ꓪꓴ-ꓢ ꓐꓯ ꓘꓶ ꓠꓯꓸ ꓘꓶꓽ ꓗꓪ ꓡꓰ ꓞꓳ ꓞꓳ ꓫꓱꓽ ꓓꓴ ꓥꓳ꓿ ꓝꓲ ꓫꓬ ꓢꓴ ꓒꓳ-ꓡꓳ ꓡꓰ ꓐꓯ ꓔ ꓡꓳ꓿ ꓟꓲ ꓠꓯ ꓡꓰ ꓓꓵꓽ ꓙꓽ ꓚꓱꓹ꓾ ꓟꓲ ꓠꓯ ꓡꓰ ꓞꓳ ꓫꓱꓽ ꓚꓱꓹ ꓕꓽ ꓞꓳ ꓫꓱꓽ꓾ ꓶꓼ ꓓꓳ ꓫꓱꓹ ꓓꓳ ꓚꓱꓹ ꓔꓯ ꓠꓴ ꓞꓳ ꓫꓱꓽ ꓐꓰ ꓐꓯ ꓔ ꓡꓳ꓿ ꓖꓳ ꓡꓱ ꓠꓬꓲ ꓣꓳ ꓠꓲꓹ ꓟ ꓠꓯꓸ ꓘꓶꓽ ꓗꓪ ꓜꓲꓻˍ ꓟ ꓟꓽ ꓜꓲ ꓟ ꓢꓲ ꓗꓪ ꓟ ꓠꓲꓹ ꓟ ꓔꓯ ꓠꓬ ꓮ ꓕꓯ ꓥ ꓟꓲ ꓪꓴ-ꓢ ꓒ ꓕꓲ ꓗꓪ ꓞꓳ ꓜꓴꓻ ꓢꓲ ꓠꓬꓲ ꓪꓴ-ꓢ ꓐꓯ ꓘꓶ ꓠꓯꓸ ꓘꓶꓽ ꓗꓪ ꓡꓰ ꓬꓲ ꓙ ꓚ ꓠꓹ ꓟ ꓬꓳ ꓚꓬ ꓡꓳ꓿ ꓣꓳ ꓟꓬ ꓢꓲꓽ ꓗꓪ ꓟꓳꓻˍ ꓟ ꓢꓳ-ꓫꓬ-ꓟꓲ-ꓓꓲ-ꓬ ꓕꓯꓽ ꓢꓲ ꓗꓪ ꓟꓳꓻˍ ꓟ ꓐ ꓙꓽˍ ꓟ ꓔꓯ ꓠꓲꓹ ꓟ ꓠꓯꓸ ꓘꓶꓽ ꓗꓷ ꓟ ꓟꓽ ꓥ ꓥ ꓐꓯ ꓪꓴ-ꓢ ꓐꓯ ꓘꓶ ꓔꓯ ꓡꓰ ꓗꓷ ꓢꓲ ꓠꓬꓲ ꓕꓱ ꓡꓱ ꓞꓳ ꓙꓳˍ ꓥꓳ ꓐꓯ ꓠꓬ ꓠꓴ ꓗꓳꓸ-ꓫꓬ ꓐꓯˍ ꓟ ꓠꓴ ꓜꓲꓻˍ ꓟ ꓟꓽ ꓜꓲ ꓟ ꓔꓯ ꓢꓲ ꓗꓪ ꓟ ꓬꓲ ꓫꓵꓸ ꓥ ꓠꓬ ꓬꓲ ꓢꓶꓽ ꓖꓳ ꓟ ꓠꓬ ꓪꓴꓽ ꓡ ꓟꓳꓻ ꓡ ꓢꓲ ꓠꓬꓲ ꓬꓲ ꓢꓶꓽ ꓓꓱꓼˍ ꓟ ꓪꓴ-ꓢ ꓟꓲꓽ ꓙꓬ ꓞꓳ ꓤ ꓟꓲꓽ ꓙꓬ ꓗꓪ ꓟꓬꓱ ꓓꓳꓽ ꓙꓳˍ ꓟ ꓕꓲ ꓠꓬꓲ ꓙꓳˍ ꓠꓬ ꓕꓲ ꓞꓲꓼ ꓕꓲ ꓑ ꓫꓬꓼ ꓟꓬ ꓟꓶˍ ꓟ ꓚꓱꓹ ꓔꓯ ꓠꓴ ꓔꓯ ꓧꓳꓽ ꓓꓵ ꓙꓲ ꓐ ꓡ ꓥꓳ꓿ ꓖꓳ ꓡꓱ ꓠꓬꓲ ꓚꓲ ꓛꓬ ꓠꓲꓹ ꓟ ꓔꓯ ꓮ ꓕꓯ ꓥ ꓟꓲ ꓗꓽ ꓔ ꓡꓯ ꓑꓱ ꓚꓱ ꓚꓱ ꓔ ꓡꓯ ꓣꓳ ꓙ ꓟꓲ ꓔꓶꓸ ꓕꓯ ꓦ ꓟꓲ ꓬꓰ ꓕꓯ ꓮꓸ ꓠꓬꓲꓽ ꓮꓸ ꓥ ꓟꓽ ꓓꓵꓽ ꓡ ꓠꓹ ꓟ ꓐꓱ ꓶ ꓑꓱ ꓚꓱ ꓚꓱ ꓢꓲ ꓠꓬꓲ ꓙꓳ ꓗꓽ ꓔ ꓡꓳ꓿ ꓕꓱ ꓟ ꓡꓰ ꓐꓰ ꓣꓳ ꓠꓲꓹ ꓟ ꓠꓯꓸ ꓘꓶꓽ ꓗꓪ ꓙꓳˍ ꓟ ꓒꓵꓽ ꓶ ꓥ ꓟ ꓙꓵꓻ ꓠꓲꓹ ꓠꓱ ꓠꓲꓹ ꓪꓴ-ꓢ ꓔꓯ ꓠꓱ ꓠꓲꓹ ꓕꓱ ꓟ ꓔꓯ ꓠꓬ ꓮꓲ-ꓓꓲ-ꓬ-ꓡꓲ-ꓜꓲ ꓐꓰ ꓐꓯˍ ꓟ ꓠꓱꓸ ꓐꓯꓼ ꓮ ꓡꓲ ꓫꓵꓽ ꓓꓵꓽ ꓙꓽ ꓚꓱꓹ ꓥ ꓟꓲ ꓟꓽ ꓓꓵꓽ ꓡ ꓠꓹ ꓟ ꓠꓱꓸ ꓐꓯꓼ ꓮ ꓡꓲ ꓫꓵꓽ ꓙꓲ ꓚꓱꓹ ꓥ ꓟꓲ ꓣꓳ ꓠꓲꓹ ꓟ ꓦ ꓟꓲ ꓠꓯꓸ ꓘꓶꓽ ꓗꓪ ꓟꓽ ꓓꓵꓽ ꓡ ꓠꓹ ꓟ ꓐꓱ ꓶ ꓐꓱ ꓚꓱ ꓚꓱ ꓢꓲ ꓠꓬꓲ ꓞꓳ ꓙꓳ ꓙꓰ ꓡꓯ ꓖꓳ ꓡꓱ ꓬꓰ ꓠꓬ ꓶꓼ ꓙꓳ ꓫꓱ ꓙꓳ ꓟ ꓟꓶ ꓥꓳ꓿ ꓮꓽ ꓙꓵ ꓢꓴ ꓔꓯ ꓢꓸ ꓟꓳ꓿ ꓕꓱ ꓕꓲ ꓗꓪ ꓗꓪ ꓠꓬ ꓔꓲ ꓒ ꓢ ꓬꓲ ꓒꓴ ꓡꓰ ꓐꓰ ꓟ ꓖꓶ ꓡ ꓟ ꓟꓴ ꓘꓴ ꓐꓰ ꓫꓸ ꓕꓱ ꓟ ꓚꓱ ꓔꓯ ꓠ ꓠꓹ ꓘꓳ ꓣꓴ ꓓꓴ ꓬꓲ ꓡꓯ꓿ ꓧꓪ ꓧꓪ ꓕꓱ ꓕꓲ ꓙꓵꓹ ꓟꓴꓽ ꓘꓴ ꓐꓰ ꓫꓸ ꓕꓱ ꓟ ꓙꓵꓽ ꓗꓪ ꓠꓬ ꓢꓷꓸ ꓟꓵ ꓓꓳ ꓠꓸ ꓡꓰ ꓐꓳ ꓔ ꓟ Greening the Christian Millennium ꓐꓯˍ ꓟ ꓕꓳ ꓶ ꓑꓶ ꓗꓪ ꓚꓳ ꓣꓳ ꓟꓲ ꓠꓯ ꓗꓪ ꓟ ꓬꓲꓻ ꓙꓬ ꓐꓯˍ ꓟ ꓟꓸ ꓟꓲ ꓔꓯ ꓣꓳ ꓠ ꓠꓹ ꓓꓴ ꓬꓲ ꓡꓯ꓿ ꓣꓳ ꓢꓯꓸ ꓔꓬ ꓟ ꓟꓲ ꓠꓯ ꓕꓱ ꓟ ꓔꓯ ꓠꓬ ꓮꓸ ꓐꓲ ꓧꓪ ꓑꓶ ꓫꓵꓽ ꓥꓳꓽ ꓗꓪ ꓚꓳ ꓟꓬꓱꓺ ꓔ ꓟ ꓥ ꓪ꓿ ꓮ ꓡꓲ ꓪꓴꓸ ꓠꓬꓲ ꓠꓲ ꓟꓲ ꓠꓯ ꓕꓱ ꓟ ꓔꓯ ꓮꓸ ꓐꓯˍ ꓟ ꓟꓲ ꓖꓶ ꓔ ꓥ ꓐꓯ ꓠꓬ ꓣꓳ ꓟꓲ ꓠꓯ ꓞꓳ ꓤ ꓡꓲꓽ ꓒꓲꓼ ꓚ ꓟꓲꓽ ꓔꓯ ꓓꓽ ꓪꓴꓸ ꓚ ꓪꓴꓸ ꓔꓴ ꓡ ꓟ ꓠꓬ ꓟꓲ ꓠꓯ ꓗꓪ ꓚꓳ ꓓꓽ ꓪꓴꓸ ꓔꓴ ꓢꓲ ꓠꓬꓲ ꓚ ꓔꓴ ꓡ ꓟ ꓪꓴꓸ ꓠꓬꓲ ꓠꓲ ꓮꓸ ꓐꓯˍ ꓟ ꓬꓲ ꓟꓬꓱ ꓖꓶ ꓔ ꓟ ꓥ ꓡꓳ꓿ ꓖꓳ ꓡꓱ ꓥ ꓟꓲ ꓟꓲ ꓦ ꓐ ꓗꓳ ꓜꓽ ꓕꓱ ꓡꓱ ꓫꓵꓽ ꓔꓯ ꓧꓪ ꓟ ꓢꓷꓸ ꓠꓲꓹ ꓙꓳ ꓒ ꓐꓴ ꓡꓰ ꓟꓬꓱ ꓖꓶ ꓥꓳ ꓐꓯ ꓠꓬ ꓕꓱ ꓡꓱ ꓮꓸ ꓐꓯ ꓟ ꓟꓬꓱ ꓖꓶ ꓡ ꓓꓴ ꓟꓽ ꓥ꓿ ꓬꓲ ꓪꓽ ꓢꓷꓸ ꓠꓲꓹ ꓙꓳ ꓒ ꓐꓴ ꓔꓯ ꓟꓬꓱ ꓖꓶ ꓡꓯ ꓐꓯ ꓥꓳ ꓐꓯ ꓠꓬ ꓬꓲ ꓪꓽ ꓠꓬ ꓬꓲꓻ ꓙꓬ ꓟꓵꓽ ꓐꓯ ꓟ ꓬꓲ ꓟꓸ ꓟꓲꓽ ꓖꓶ ꓡ ꓓꓴ ꓥꓳ ꓐꓰ ꓕꓱ ꓡꓱ ꓐꓯ ꓡꓳ꓿ ꓮ ꓡꓲꓳ ꓐꓯ ꓠꓬ ꓟꓲꓽ ꓪꓳꓼ ꓗꓪ ꓚꓳꓸ ꓠꓲ ꓟꓲ ꓠꓯ ꓔꓯ ꓛꓳꓽ ꓩꓴ ꓠꓬꓲ ꓠꓬ ꓟꓲ ꓠꓯ ꓠꓬ ꓔꓲꓽ ꓢꓯꓸ ꓥ ꓢꓲ ꓠꓬꓲ ꓬꓲꓻ ꓙꓬ ꓠꓬ 100 ꓩꓴ ꓗꓪ ꓚꓳꓸ 70 ꓩꓴ ꓕꓱ ꓡꓰ ꓐꓲ ꓓꓳꓽˍ ꓟ ꓪꓴꓸ ꓠꓬꓲ ꓠꓲ ꓠꓱꓸ ꓦꓱꓽ ꓔꓯ ꓮꓽ ꓟꓬꓹ ꓟꓽ ꓟꓳꓼ ꓬꓲꓻ ꓙꓬ ꓔꓯ ꓢꓲ ꓟꓬꓽ ꓠꓬꓲ ꓟꓳꓻˍ ꓟ ꓪꓴꓸ ꓠꓬꓲ ꓠꓲ ꓬꓲꓻ ꓙꓬ ꓟꓵꓽ ꓐꓲ ꓕꓱ ꓡꓰ ꓟꓬꓱ ꓖꓶ ꓠ ꓗꓷ ꓡꓰ ꓓꓴ ꓟ ꓥ ꓪ꓿ ꓖꓳ ꓟ ꓠꓬ ꓟꓬꓱꓽ ꓗꓪ ꓚꓳꓸ ꓛꓳꓽ ꓢꓲ ꓠꓲ ꓟꓬꓱ ꓖꓶ ꓕꓯ ꓠꓬ ꓕꓱ ꓡꓱ ꓟꓬꓱ ꓖꓶ ꓠ ꓗꓷ ꓬꓰ ꓓꓴ ꓟ ꓥ ꓪ꓿ ꓮ ꓡꓲꓳ ꓐꓯ ꓠꓬ ꓟꓲ ꓠꓯ ꓔꓯ ꓮꓽ ꓟꓬꓹ ꓟꓽ ꓟꓳꓻˍ ꓟ ꓪꓴꓸ ꓠꓬꓲ ꓠꓲ ꓥ ꓪ꓿ ꓖꓳ ꓡꓱ ꓥ ꓟꓲ ꓟꓲ ꓠꓯ ꓞꓳ ꓤ ꓠꓬ ꓟꓲ ꓠꓯ ꓗꓪ ꓚꓳꓸ ꓛꓳꓽ ꓢꓲ ꓠꓲ ꓟꓬꓱ ꓖꓶˍ ꓟ ꓪꓴꓸ ꓠꓬꓲ ꓠꓲ ꓠꓱꓸ ꓦꓱꓽ ꓮꓽ ꓟꓬꓹ ꓙꓳˍ ꓟ ꓟꓲ ꓠꓯ ꓐꓰ ꓕꓱ ꓡꓱ ꓬꓲ ꓟꓬꓱ ꓖꓶ ꓔ ꓟ ꓥ ꓪ꓿ ꓟꓲ ꓠꓯ ꓐꓯˍ ꓟ ꓠꓬ ꓠꓱꓸ ꓦꓱꓽ ꓮꓽ ꓟꓬꓹ ꓙꓳˍ ꓟ ꓪꓴꓸ ꓠꓬꓲ ꓠꓲ ꓕꓱ ꓡꓱ ꓟꓲ ꓠꓯ ꓐꓯˍ ꓟ ꓥ ꓪ꓿ ꓖꓳ ꓡꓱ ꓥ ꓟꓲ ꓟꓲ ꓠꓯ ꓠꓬ ꓬꓲꓻ ꓡꓴꓽ ꓐꓱ ꓘꓴꓽ ꓗꓪ ꓟ ꓕꓲ ꓢꓯꓸ ꓮ ꓟꓳ ꓪ ꓓꓻˍ ꓟ ꓠꓱꓸ ꓦꓰꓽ ꓘꓴꓸ ꓥ ꓠꓬ ꓟꓲ ꓠꓯ ꓟꓵꓽ ꓥ ꓡꓳ꓿ ꓣꓳꓽ ꓟꓲ ꓠꓯ ꓞꓳ ꓤ ꓠꓬ ꓟꓲꓽ ꓪꓳꓼ ꓗꓪ ꓟ ꓦ ꓐ ꓔꓯ ꓦ ꓐ ꓟꓵꓽ ꓟꓳꓻ ꓐꓰ ꓕꓱ ꓡꓱ ꓟꓬꓱ ꓖꓶ ꓢꓲ ꓠꓬꓲ ꓟꓸ ꓢꓲ ꓐꓯˍ ꓟ ꓟꓲ ꓠꓯ ꓮꓸ ꓐꓽ ꓗꓪ ꓟ ꓟꓲ ꓠꓯ ꓕꓲ ꓟ ꓔꓯ ꓕꓱ ꓡꓱ ꓟꓬꓱ ꓖꓶ ꓔ ꓟ ꓥ ꓐꓷ꓿ ꓕꓱ ꓟ ꓦ ꓐ ꓐꓰ ꓟꓸ ꓢꓲ ꓔꓯ ꓮꓸ ꓐꓯˍ ꓟ ꓟꓲ ꓠꓯ ꓡꓰ ꓔꓯ ꓩꓴ ꓠꓬ ꓬꓲꓻ ꓡꓴꓽ ꓐꓱ ꓚꓰꓽ ꓔꓯ ꓟꓬꓽ ꓠꓬꓲ ꓣꓳꓽ ꓟꓳꓻ ꓪ ꓓꓻ ꓡ ꓓꓴ ꓥꓳ꓿ ꓠꓬꓲꓸ ꓠꓬꓲ ꓢꓷꓸ ꓠꓲꓹ ꓙꓳ ꓒ ꓐꓴ ꓠꓬ ꓬꓲꓻ ꓡꓴꓽ ꓐꓱ ꓗꓪ ꓟ 100 ꓩꓴ ꓗꓪ ꓚꓳ 10 ꓩꓴ ꓛꓲ ꓔꓯ ꓡꓰ ꓢꓲ ꓠꓲ ꓧꓪ ꓟꓲ ꓠꓬꓲˍ ꓟ ꓢꓳ ꓣꓳ ꓠꓬꓲˍ ꓟ ꓬꓲꓻ ꓠꓬꓲꓳ꓿ ꓮ ꓡꓲꓳ ꓐꓯ ꓠꓬ ꓬꓲꓻ ꓡꓴꓽ ꓐꓱ ꓠꓯꓸ ꓘꓪ ꓗꓪ ꓣꓳꓽ ꓟꓲ ꓠꓯ ꓞꓳ ꓤ ꓟꓳꓻ ꓪ ꓟꓽ ꓓ ꓟ ꓮꓽ ꓟꓬꓹ ꓙꓳˍ ꓡꓳ꓿ ꓟꓳꓻ ꓪ ꓠꓹ ꓟ ꓥ ꓟꓲ ꓮꓽ ꓘꓶꓸ ꓫꓸ ꓔ ꓟ ꓙꓳˍ ꓡꓳ꓿ ꓪ ꓜꓲ ꓫꓸ ꓔ ꓟ ꓙꓳˍ ꓡꓳ꓿ 1996 ꓘꓳꓼ ꓕꓯ ꓬꓲꓻ ꓡꓴꓽ ꓐꓱ ꓠꓯꓸ ꓘꓪ ꓗꓪ ꓛꓲ ꓬꓲꓻ ꓙꓬ ꓘꓴꓽ ꓗꓪ ꓓꓵꓽ ꓪ ꓓꓻˍ ꓟ ꓡꓱꓼ ꓪ ꓓꓻˍ ꓟ ꓙꓽ ꓟꓽ ꓙꓳ ꓢꓯꓼ꓿ ꓕꓱ ꓡꓱ ꓬꓲꓻ ꓡꓴꓽ ꓐꓱ ꓔꓯꓹ ꓫꓵ ꓗꓪ ꓓꓰꓽ ꓡꓱꓼ ꓐ ꓡ ꓟ ꓙꓽ 20 ꓓꓰꓽ ꓢꓲ ꓠꓲ ꓟꓲ ꓠꓯ ꓞꓳ ꓤ ꓣꓱꓽ ꓔꓬ ꓟ ꓥ ꓪ꓿ ꓖꓳ ꓡꓱ ꓬꓲꓻ ꓙꓬ ꓕꓲ ꓐꓶꓽ ꓗꓪ ꓛꓲ ꓓꓰꓽ ꓢꓲ ꓠꓲ ꓡꓱꓼ ꓐ ꓡ ꓟ ꓙꓽ ꓐꓰ ꓟꓲ ꓠꓯ ꓞꓳ ꓤ ꓝꓸ ꓡꓯꓽ ꓧꓳ ꓐ ꓡ ꓟ ꓬꓰ ꓗꓷꓳ꓿ ꓕꓱ ꓡꓱ ꓙꓽ ꓛꓲ ꓐ ꓡ ꓟ ꓠꓬ ꓗꓲ ꓡꓳ ꓟꓲ ꓔ 11 ꓛꓲ ꓓꓰꓽ ꓢꓲ ꓠꓲ ꓛꓲ ꓐ ꓡ ꓡꓳ꓿ ꓐꓯ ꓥꓳ ꓐꓯ ꓠꓬ ꓬꓲꓻ ꓙꓬ ꓠꓬ ꓗꓲ-ꓡꓳ-ꓟꓲ-ꓔ 20 ꓗ ꓔꓯ ꓠꓯꓸ ꓔ ꓟ ꓥ ꓪ꓿ ꓖꓳ ꓡꓱ ꓠꓬꓲ ꓔꓯꓹ ꓫꓵ ꓗꓪ ꓓꓰꓽ ꓢꓲ ꓛꓲ ꓐ ꓡ ꓟ ꓥ ꓪ꓿ ꓐꓯ ꓥꓳ ꓐꓯ ꓠꓬ ꓟꓲ ꓠꓯ ꓞꓳ ꓤ ꓠꓬ ꓟꓲ ꓫꓵꓽ ꓕꓶꓻ ꓗꓪ ꓛꓲ ꓠꓯꓸ ꓔ ꓗꓪ ꓛꓲ ꓬꓲꓻ ꓡꓴꓽ ꓐꓱ ꓘꓴꓽ ꓗꓪ ꓧꓪ ꓟꓲ ꓠꓬꓲˍ ꓟ ꓬꓰ ꓐ ꓡ ꓥ ꓟꓲ ꓕꓱ ꓟ ꓓꓯꓽ ꓢꓲ ꓠꓯꓸ ꓔ ꓟ ꓠꓯꓸꓼ ꓗꓪ ꓛꓲ ꓟꓽ ꓐ ꓡ ꓟ ꓔꓯ ꓡꓳꓸ ꓟꓳꓻ ꓓꓽ ꓡꓳ꓿ ꓬꓲꓻ ꓡꓴꓽ ꓐꓱ ꓠꓬ ꓟꓲ ꓠꓯ ꓕꓱ ꓟ ꓔꓯ ꓢꓳꓼ ꓠꓬꓲ ꓠꓬ ꓟꓬꓽ ꓠꓬꓲ ꓬꓲ ꓔꓶꓸ ꓔꓯ ꓣꓴ ꓔ ꓟ ꓙꓳ ꓢꓲ ꓠꓬꓲ ꓬꓲꓻ ꓡꓴꓽ ꓐꓱ ꓘꓴꓽ ꓗꓪ ꓠꓬ ꓢꓯꓸ ꓫꓵꓽ ꓢꓯꓸ ꓙꓵꓽ ꓮꓽ ꓟꓬꓹ ꓫꓵꓽ ꓕꓱ ꓡꓰ ꓢꓯꓸ ꓔꓬ ꓢꓲ ꓟꓬꓽ ꓡ ꓐꓶ ꓡ ꓔꓬ ꓟ ꓥ ꓪ꓿ ꓬꓲꓻ ꓙꓬ ꓘꓴꓽ ꓗꓪ ꓢꓯꓸ ꓫꓵꓽ ꓢꓯꓸ ꓙꓵꓽ ꓢ ꓢꓯꓹ ꓛꓲ ꓔꓬ ꓡꓳ ꓐꓰ ꓕꓱ ꓡꓱ ꓐꓯˍ ꓡꓳ꓿ ꓕꓱ ꓟ ꓠꓬ ꓟꓲ ꓠꓯ ꓗꓪ ꓟ ꓢꓷꓸ ꓠꓲꓹ ꓙꓳ ꓒ ꓐꓴ ꓡꓰ ꓟꓳꓻ ꓗꓷˍ ꓟ ꓢꓯꓸ ꓫꓵꓽ ꓢꓯꓸ ꓙꓵꓽ ꓥ ꓢꓲ ꓟꓽ ꓟꓳꓻˍ ꓟ ꓮ ꓟꓬ ꓙꓳˍ ꓢꓯꓼ ꓡꓰ ꓟꓽ ꓢꓷ꓿ ꓖꓳ ꓟ ꓪꓴꓸ ꓠꓬꓲ ꓠꓲ ꓠꓬꓲꓸ ꓠꓬꓲ ꓟꓲ ꓠꓯ ꓗꓪ ꓢꓷꓸ ꓠꓲꓹ ꓙꓳ ꓒ ꓐꓴ ꓠꓬ ꓬꓲ ꓟꓶꓽ ꓗꓪ ꓟꓲ ꓠꓯ ꓞꓳ ꓤ ꓐꓱ ꓶ ꓤ ꓫꓵꓽ ꓓꓳ ꓫꓵꓽ ꓐꓯ ꓥꓳ ꓐꓯ ꓠꓬ ꓟꓲ ꓠꓯ ꓞꓳ ꓤ ꓢꓯꓸ ꓔꓬ ꓠꓹ ꓟ ꓠꓬ ꓬꓲꓻ ꓙꓬ ꓘꓴꓽ ꓗꓪ ꓚꓳ ꓢꓯꓸ ꓫꓵꓽ ꓢꓯꓸ ꓙꓵꓽ ꓔꓯ ꓜꓽ ꓢꓷꓸ ꓔꓬ ꓠꓹ ꓟ ꓬꓲ ꓙꓰ ꓛꓲ ꓡ ꓓꓴ ꓥꓳ ꓐꓰ ꓕꓱ ꓡꓱ ꓐꓯˍ ꓡꓳ꓿ ꓮ ꓡꓲꓳ ꓐꓯ ꓠꓬ ꓟꓲ ꓠꓯ ꓕꓯꓽ ꓢꓲ ꓗꓪ ꓢꓯꓸ ꓫꓵꓽ ꓢꓯꓸ ꓙꓵꓽ ꓖꓴ ꓡꓰ ꓢꓲ ꓬꓲꓻ ꓙꓬ ꓘꓴꓽ ꓗꓪ ꓟ ꓢꓯꓸ ꓫꓵꓽ ꓢꓯꓸ ꓙꓵꓽ ꓔꓯ ꓜꓽ ꓠꓹ ꓬꓲ ꓙꓰ ꓛꓲ ꓡ ꓓꓴ ꓥꓳ ꓐꓰ ꓕꓱ ꓡꓱ ꓐꓯˍ ꓟ ꓥ ꓪ꓿ ꓬꓲꓻ ꓙꓬ ꓘꓴꓽ ꓗꓪ ꓟ ꓢꓯꓸ ꓫꓵꓽ ꓢꓯꓸ ꓙꓵꓽ ꓠꓬ ꓟꓲ ꓠꓯ ꓞꓳ ꓤ ꓡꓰ ꓜꓽ ꓖꓴ ꓟꓽ ꓓ ꓟ ꓕꓱ ꓡꓰ ꓙꓳˍ ꓡꓳ ꓐꓰ ꓕꓱ ꓡꓱ ꓐꓯˍ ꓡꓳ꓿ ꓖꓳ ꓡꓱ ꓢꓲ ꓠꓬꓲ ꓢꓷꓸ ꓠꓲꓹ ꓙꓳ ꓒ ꓐꓴ ꓡꓰ ꓬꓲꓻ ꓙꓬ ꓘꓴꓽ ꓗꓪ ꓬꓲꓻ ꓡꓴꓽ ꓐꓱ ꓘꓴꓽ ꓗꓪ ꓢꓯꓸ ꓫꓵꓽ ꓢꓯꓸ ꓙꓵꓽ ꓢ ꓢꓯꓹ ꓛꓲ ꓔꓬ ꓟ ꓟꓳꓻ ꓦ ꓟ ꓡꓰ ꓐꓰ ꓕꓲ ꓡꓰ ꓟꓽ ꓟꓳꓻˍ ꓟ ꓥ ꓟꓲ ꓢ ꓢꓯꓹ ꓛꓲ ꓔꓬ ꓐꓷˍ ꓥꓳ ꓐꓰ ꓕꓱ ꓡꓱ ꓙꓽ ꓔꓬ ꓡꓳ꓿ ꓕꓲ ꓐꓱ ꓢꓷꓸ ꓠꓲꓹ ꓙꓳ ꓒ ꓐꓴ ꓠꓬ ꓟꓲ ꓠꓯ ꓠꓯꓸ ꓘꓪ ꓗꓪ ꓞꓳ ꓤ ꓡꓰ ꓛꓲ ꓪ ꓟꓽ ꓓ ꓟ ꓠꓯꓸꓼ ꓗꓪ ꓢꓯꓸ ꓫꓵꓽ ꓢꓯꓸ ꓙꓵꓽ 10 ꓢꓯꓹ ꓛꓲ ꓔꓬ ꓐꓷˍ ꓥꓳ ꓐꓰ ꓕꓱ ꓡꓱ ꓐꓯ ꓔꓬ ꓡꓳ꓿ ꓟꓸ ꓟꓲ ꓔꓯ ꓕꓱ ꓕꓲ ꓘꓴ ꓗꓪ ꓠꓽ ꓢꓲ ꓓꓴ ꓥꓳ꓿ ꓕꓱ ꓕꓲ ꓑ ꓗꓪ ꓠꓬ ꓮ ꓣꓱ ꓡꓲ ꓢꓴ ꓢꓰꓽ ꓕꓯ ꓠ ꓠꓹ ꓢꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓗꓪ ꓡꓲ ꓫꓴ ꓔꓯ ꓩꓴ ꓖꓶ ꓩꓴ ꓡ ꓥꓳ꓿ ꓠ ꓠꓹ ꓢꓶ ꓢꓰꓼ ꓪ ꓣꓳ ꓓꓴ ꓬꓲꓼ ꓡꓯ ꓮꓽ ꓙꓵ ꓢꓴ ꓐꓴ ꓗꓪ ꓫꓵꓽ ꓥꓶ ꓗꓪ ꓡꓰ ꓠꓴ ꓡꓲ ꓢꓴ ꓫꓵꓽ ꓔꓯ ꓠꓲꓹ ꓠꓴ ꓐꓰ ꓙꓵꓻ ꓒꓴ ꓬꓰ ꓒꓲ ꓡꓰ ꓠꓴ ꓞꓹ ꓓꓳ꓿ ꓠꓴ ꓡꓲ ꓢꓴ ꓫꓵꓽ ꓔꓯ ꓠꓲꓹ ꓠꓴ ꓐꓰ ꓟꓲ ꓠꓯ ꓢꓲ ꓠꓲꓹ ꓔꓯ ꓢꓯꓼ ꓕꓴ ꓬꓰ-ꓢꓴ ꓠꓲ ꓐꓲ ꓡꓳ ꓡꓰ ꓟ ꓓꓻ ꓡꓳ ꓡꓰ ꓟ ꓞꓳ ꓫꓵꓽ ꓡꓳ꓿ ꓠꓴ ꓡꓲ ꓢꓴ ꓫꓵꓽ ꓕꓲ ꓣꓳ ꓐꓯ ꓠꓬ ꓡꓲ ꓢꓴ ꓫꓵꓽ ꓔꓯ ꓛꓲ ꓔꓴ ꓡꓯ꓿ ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓬ ꓟꓲ ꓟꓴ ꓘꓴ ꓞꓲ ꓛꓲ ꓡ ꓐꓷˍ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓬ ꓟꓲ ꓟꓴ ꓘꓴ ꓞꓲ ꓛꓲ ꓡ ꓐꓷˍ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ ꓖꓶ ꓙꓳ ꓫꓱ ꓙꓳ ꓟ ꓞꓳ ꓙꓳˍ ꓟ